ꓣꓳ ꓟꓸ ꓟꓲ ꓗꓪ ꓐꓰ ꓢꓷꓸ ꓙ ꓟꓳ ꓙ ꓩꓴ ꓡ ꓥꓳ꓿ ꓮꓽ ꓠꓱ ꓕꓯ ꓤ ꓠꓱ ꓠꓬꓲ ꓣꓳ ꓠꓬ ꓡꓳ ꓖꓪ ꓔꓶꓸ ꓖꓪ ꓡꓳ ꓖꓪ ꓔꓬ ꓡꓳ꓿ ꓤ ꓠꓱ ꓠꓬꓲ ꓣꓳ ꓗꓪ ꓟ ꓕꓲ ꓣꓳ ꓠꓬ ꓞꓳ ꓫꓸ ꓤ ꓠꓱ ꓥ ꓢꓲ ꓕꓲ ꓣꓳ ꓠꓬ ꓞꓳ ꓐꓳ ꓤ ꓠꓱ ꓥ ꓡꓳ꓿ ꓐꓳˍ ꓟ ꓤ ꓠꓱ ꓬꓲ ꓟꓹ ꓟ ꓐꓴ ꓠꓬ ꓞꓳ ꓫꓸ ꓤ ꓠꓱ ꓐꓰ ꓕꓲ ꓪꓽ ꓡꓳ ꓖꓪ ꓟ ꓔꓯ ꓟꓽ ꓠꓲꓹ ꓫꓵ꓿ ꓖꓳ ꓟ ꓪꓴꓸ ꓠꓬꓲ ꓬꓲ ꓤ ꓔꓯ ꓠꓱꓸ ꓐꓯꓼ ꓕꓲ ꓖꓽ ꓗꓪ ꓡꓳ ꓖꓪ ꓠꓹ ꓟ ꓐꓱ ꓶ ꓬꓰˍ ꓡꓳ꓿ ꓖꓳ ꓡꓱ ꓐꓯ ꓥ ꓟꓲ ꓤ ꓠꓱ ꓤ ꓠꓬ ꓬꓲ ꓛꓳꓽ ꓒꓯꓹ ꓔꓯ ꓮ ꓘꓶꓸ ꓠꓲꓹ ꓠꓴˍ ꓟ ꓪꓴꓸ ꓠꓬꓲ ꓬꓲ ꓟꓹ ꓟ ꓡꓰ ꓡꓳ ꓖꓪ ꓝꓲˍ ꓟ ꓗꓪ ꓟꓽ ꓡꓳ ꓖꓪ ꓬꓲ꓿ ꓞꓳ ꓐꓳ ꓬꓲ ꓟꓹ ꓟ ꓠꓬ ꓫꓸ ꓔ ꓟ ꓤ ꓠꓱ ꓔꓯ ꓕꓱ ꓡꓱ ꓐꓯˍ ꓡꓳ꓿ ꓮ ꓟꓶ ꓚꓴ ꓗꓳꓸ ꓑꓳꓸ ꓠꓬ ꓠꓴ ꓥꓪ ꓤ ꓐꓲ ꓕꓽ ꓪ꓾ ꓥꓪ ꓤ ꓗꓷ ꓠꓲꓹ ꓪꓽ ꓡꓯꓽ ꓧꓪ ꓟ ꓟꓳꓻˍ ꓕꓯ ꓠꓴ ꓔꓯ ꓥꓪ ꓓꓶꓽ ꓓꓴ ꓥꓳ ꓐꓰ ꓖꓳ ꓡꓱ ꓞꓳ ꓐꓳ ꓬꓲ ꓟ ꓡꓰ ꓐꓯˍ ꓡꓳ꓿ ꓖꓳ ꓕꓯ ꓤ ꓠꓱ ꓤ ꓠꓬ ꓮꓽ ꓘꓶꓸ ꓙꓳ ꓡꓰ ꓢꓲ ꓡꓳ ꓖꓪ ꓔꓶꓸ ꓗꓪ ꓐꓰ ꓦꓲ ꓘꓴꓽ ꓗꓪ ꓡ ꓙꓰˍ ꓡꓳ꓿ ꓖꓳ ꓕꓯ ꓐꓳˍ ꓟ ꓬꓲ ꓤ ꓠꓱ ꓠꓬ ꓬꓲ ꓟꓯꓼ ꓔꓬ ꓗꓪ ꓙꓰˍ ꓡꓳ꓿ ꓕꓯ ꓬꓲ ꓟꓯꓼ ꓙ ꓛꓲ ꓕꓯ ꓛꓳꓽ ꓒꓯꓹꓳ꓾ ꓥꓪ ꓮ ꓟ ꓬꓲ ꓛꓲ ꓠꓴ ꓔꓯ ꓥꓪ ꓖꓶ ꓙꓵꓽˍ ꓥꓳ ꓗꓹ ꓖꓶ ꓡꓰ ꓐꓰ ꓐꓯˍ ꓡꓳ꓿ ꓤ ꓠꓱ ꓬꓲ ꓠꓬ ꓬꓲ ꓟ ꓡꓰ ꓮ ꓠꓬꓲ ꓗꓪ ꓛꓲ ꓞꓳ ꓫꓸ ꓔꓯ ꓔꓽ ꓪꓽ ꓐꓰ ꓐꓯˍ ꓡ ꓥ ꓟꓲ ꓬꓲ ꓠꓬ ꓬꓲ ꓛꓳꓽ ꓒꓯꓹ ꓔꓯ ꓠꓲꓹ ꓠꓴˍ ꓟ ꓪꓴꓸ ꓠꓬꓲ ꓮ ꓡꓲ ꓗꓪ ꓙꓰ ꓥ ꓟꓲ ꓕꓲ ꓠꓲꓹ ꓕꓲ ꓪꓽ ꓮꓸ ꓫꓵ ꓬꓰ ꓥ ꓟꓲ ꓕꓲ ꓠꓲꓹ ꓕꓲ ꓪꓽ ꓖꓳ ꓡꓱ ꓬꓰˍ ꓡꓳ꓿ ꓕꓱ ꓟ ꓠꓬ ꓣꓳ ꓟꓯꓼ ꓛꓳꓽ ꓒꓯꓹ ꓔꓯ ꓠꓲꓹ ꓠꓴˍ ꓟ ꓠꓴ ꓠꓲꓹ ꓥ ꓡꓳ꓿ ꓠꓲꓹ ꓠꓴˍ ꓟ ꓮꓽ ꓐꓽ ꓟ ꓬꓲꓼ ꓤ ꓠꓬꓲ ꓤ ꓐꓴ꓾ ꓣꓳ ꓟꓲ ꓠꓯ ꓗꓪ ꓠꓬ ꓫꓸ ꓔ ꓐꓳˍ ꓐꓯˍ ꓟ ꓙꓳˍ ꓡ꓿ ꓕꓱ ꓡꓱ ꓞꓳ ꓫꓵꓽ ꓠꓬ ꓕꓽ ꓘꓶꓽ ꓓꓴ ꓬꓰ ꓡꓯ꓿ ꓫꓸ ꓔ ꓡ ꓐꓰ ꓡꓰ ꓐꓳˍ ꓡ ꓐꓰ ꓡꓰ ꓞꓳ ꓤ ꓠꓬ ꓕꓲ ꓫꓵꓽ ꓕꓲ ꓥ ꓡꓳ꓿ ꓐꓳ ꓢꓴ ꓥ ꓟꓲ ꓫꓸ ꓢꓲ ꓟꓶ ꓢꓴ ꓔꓯ ꓬꓰ ꓙ ꓢꓲ ꓠꓬꓲ ꓟꓲ ꓠꓯ ꓗꓪ ꓮꓽ ꓘꓶꓸ ꓐꓬ ꓟ ꓢꓲ ꓪꓰ ꓕꓲ ꓪꓰ ꓒꓬꓱꓼ ꓡ ꓠꓹ ꓟ ꓐꓱ ꓣꓳ ꓢꓰ ꓕꓳ ꓠꓹ ꓔ ꓟ ꓥ ꓡꓳ꓿ ꓣꓳ ꓮꓽ ꓐꓽ ꓟ ꓑꓳꓸ ꓓꓴ ꓠꓲ ꓛꓳꓽ ꓒꓯꓹ ꓛꓳ ꓤ ꓐꓴ ꓗꓷ ꓠꓬꓲ ꓪꓽ ꓡꓯꓽ ꓧꓪ ꓟ ꓕꓱ ꓟ ꓕꓽ ꓐꓬ ꓡꓰ ꓝꓲ ꓕꓱ ꓡꓱ ꓬꓰ ꓟ ꓠꓬ ꓟꓽ ꓙꓲ ꓟ ꓥ ꓡꓳ꓿ ꓠ ꓡꓳ ꓘꓳ ꓣꓴ ꓙ ꓢꓴ ꓐꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓝꓮꓲ ꓢꓴ ꓠ ꓡꓳ ꓖꓲ ꓓꓴ ꓬꓰ ꓡꓯ꓿ ꓮꓽ ꓙꓵ ꓢꓴ ꓧꓪ ꓧꓪ ꓔꓬ꓿